ꓟ ꓟꓶ ꓫꓬꓼ ꓮ ꓠꓽ ꓟ ꓮ ꓠꓽ ꓟ ꓮ ꓡꓲ ꓥ ꓙꓲ ꓚꓬ ꓓꓴ ꓙ ꓟ ꓮ ꓡꓲ ꓟꓲ ꓡ ꓓꓴ ꓡ ꓤ ꓐ ꓡꓰ ꓬꓲ ꓚꓬ ꓐꓯ ꓡ ꓪ ꓠꓽ ꓪ ꓕꓲ ꓟ ꓮ ꓐ ꓡꓰ ꓬꓲ ꓠꓬ ꓡ ꓤ ꓕꓲ ꓠꓴ ꓪ ꓜꓲ ꓓ ꓥ ꓕꓲ ꓫꓵꓽ ꓚ ꓟ ꓪꓴ ꓢ ꓠꓲ ꓚꓲ ꓪꓽ ꓢ ꓡꓲ ꓓꓳ ꓕꓲ ꓫꓵꓽ ꓥ ꓮ ꓫꓵ ꓮ ꓠꓬꓲ ꓕꓽ ꓠꓯ ꓠꓲ ꓥ ꓠꓹ ꓬꓰ ꓙ ꓟ ꓡꓯ ꓔ ꓕꓽ ꓠꓯ ꓠꓲ ꓩꓴ ꓠꓬꓲ ꓞꓲ ꓡꓰ ꓒꓯꓹ ꓙꓳ ꓕꓽ ꓥ ꓜꓽ ꓒꓴ ꓖꓴ ꓪ ꓟꓸ ꓛꓲ ꓕꓴ ꓖꓴ ꓪ ꓧꓪ ꓞꓲ ꓖꓴ ꓪ ꓙꓳ ꓐꓳ꓿ ꓮ ꓐꓶ ꓖꓶ ꓮ ꓟꓶ ꓠꓽ ꓠꓯ ꓟꓲ ꓒꓴ ꓥꓪ ꓞꓲ ꓙꓳ ꓡ ꓔꓲ ꓫꓵ ꓡꓰ ꓟ ꓪ ꓙꓳ꓿ ꓠꓯ ꓒꓴ ꓠꓯ ꓖꓴ ꓥ ꓢꓯꓼ ꓖꓴ ꓙ ꓒꓴ ꓦ ꓡꓬ ꓟ ꓐꓯ ꓥ ꓠꓽ ꓠꓬ ꓡꓰ ꓐꓯ ꓢꓲ ꓔꓯ CCTV ꓟ ꓗꓴ ꓦ ꓧꓪ ꓠꓲ ꓢ ꓙꓳ ꓟ ꓮ ꓡꓯ ꓠꓽ ꓬꓲ ꓚꓬ ꓡꓳ ꓤ ꓘꓪ ꓡꓳ ꓤ ꓮ ꓟꓶ CCTV ꓔ ꓡ ꓠꓽ ꓘꓪ ꓡꓳ ꓤ ꓥ ꓐꓯ ꓓꓴ ꓠꓲ ꓟꓲ ꓬꓰ ꓠꓲ ꓮ ꓬꓲ ꓙꓰ ꓐꓯ ꓓꓴ ꓗꓪ ꓡꓰ ꓢꓯꓼ ꓥ ꓬꓲ ꓡꓰ ꓗꓪ ꓡꓰ ꓮ ꓫꓵ ꓮ ꓫꓵ ꓮ ꓫꓵ ꓔꓲ ꓓꓰ ꓕꓳ ꓓ ꓮ ꓔꓲ ꓙꓲ ꓕꓴ ꓡꓰ ꓔꓯ ꓟ ꓐꓯ ꓗꓷ ꓢꓲ ꓥ ꓬꓲ ꓚ ꓐꓯ ꓚ ꓗꓹ ꓬꓳ꓿ ꓠꓬꓲ ꓔꓲ ꓕꓶꓻ ꓔꓳ ꓫꓵ꓿ ꓮ ꓟꓲ ꓡꓳ ꓬ ꓠꓲ ꓙꓲ ꓡꓰ ꓐꓰ ꓖꓳ ꓠ ꓠꓲ ꓕ ꓚ ꓐꓰ ꓡꓰ ꓪ ꓠꓬ ꓥꓳ ꓟ ꓡꓰ ꓠꓬ ꓪ ꓙ ꓖꓴ ꓡꓰ ꓡꓰ꓿ ꓟ ꓠꓲ ꓘꓰ ꓟ ꓪ ꓠꓴ ꓡꓰ ꓫꓵ ꓗ ꓡꓳ ꓪ꓿ ꓮ ꓫꓵ ꓮ ꓫꓵ ꓮ ꓫꓵ ꓮ ꓡꓲ ꓔꓲ ꓥ꓿ ꓮ ꓡꓲ ꓔꓲ ꓥ꓿ ꓮ ꓠꓬꓲ ꓟ ꓮ ꓠꓬꓲ ꓟ ꓡꓯꓼ ꓒꓯꓹ ꓚ ꓕ ꓕꓲ ꓢꓲ ꓒ ꓠꓬꓲ ꓢꓲ ꓟ ꓗꓷ ꓬꓰ ꓟ ꓮ ꓕ ꓠꓬꓲ ꓔ ꓖꓶ ꓮ ꓠꓬꓲ ꓟ ꓗꓷ ꓫꓬꓹ ꓪ ꓕꓲ ꓗꓪ ꓠꓽ ꓔ ꓟ ꓢꓲ ꓮ ꓡ ꓟꓲ ꓫꓵ ꓥ ꓡꓰ ꓢꓲ ꓟ ꓔꓯ ꓟ ꓙꓲ ꓠꓬꓲ ꓕꓲ ꓠꓬꓲ ꓗꓪ ꓚ ꓕ ꓚ ꓐꓯ ꓦ ꓠꓴ ꓠꓴ ꓫꓬꓹ ꓔꓳ ꓐꓯ ꓢꓲ ꓐꓯ ꓗ ꓠꓬꓲ ꓫꓵ ꓮ ꓠꓬꓲ ꓟ ꓕꓲ ꓢꓲ ꓒ ꓠꓬꓲ ꓟ ꓗꓷ ꓕꓲ ꓟ ꓗꓪ ꓬꓰ ꓟ ꓔꓯ ꓗꓹ ꓔ ꓬꓲ ꓢꓲ ꓟ ꓗꓷ ꓔꓯ ꓠꓲ ꓢꓲ ꓡ ꓐꓯ ꓮ ꓟꓲ ꓫꓵ ꓟꓲ ꓥ ꓠꓲ ꓐꓯ ꓟ ꓢꓴ ꓘꓹ ꓪ ꓕ ꓚ ꓕꓲ ꓡꓰ ꓗ ꓡ ꓔꓯ ꓐꓯ ꓟ ꓮ ꓣꓳ ꓮ ꓡꓳ ꓔꓯ ꓐꓯ ꓟ ꓣꓳ꓿ ꓥ ꓔꓲ ꓠꓲ ꓔꓲ ꓗꓪ ꓔꓲ ꓪꓽ ꓜꓴ ꓗꓳ ꓡꓳ ꓪ ꓘꓴ ꓐꓴ ꓕꓲ ꓬꓲ ꓔꓲ ꓗꓹ ꓪ ꓠꓲ ꓕꓲ ꓐꓯ ꓟ ꓪꓴ-ꓢ ꓠꓲ ꓚꓵ ꓠꓹ ꓠꓹ ꓟ ꓗꓪ ꓞꓹ ꓕꓲ ꓮ ꓒ ꓠꓴ ꓖꓶ ꓠꓲ ꓠꓴ ꓢ ꓡꓯ ꓡꓰ ꓟ ꓒ ꓗꓴ ꓠꓹ ꓬꓲ ꓖꓶ ꓠꓲ ꓔꓯ ꓚꓵ ꓠꓹ ꓔꓲ ꓐꓯ ꓗꓴ ꓫꓬ ꓕꓲ ꓠꓴ ꓖꓶ ꓠꓹ ꓠꓹ ꓠꓴ ꓢ ꓠꓴ ꓡꓰ ꓐꓯ ꓠꓴ ꓖꓶ ꓟ ꓜꓳ ꓢꓴ ꓘꓹ ꓢꓴ ꓓꓳ ꓟ ꓙꓳ ꓚꓳ ꓚ ꓢꓲ ꓠꓲ ꓪꓴꓸ ꓟ ꓔꓶ ꓟ ꓜꓳ ꓟ ꓮ ꓟꓶ ꓙꓳ ꓔꓶ ꓕꓽ ꓚ ꓪ ꓢꓲ ꓥ ꓐꓯ꓿ ꓠꓬꓲ ꓟꓽ ꓚ ꓪ ꓠꓬꓲ ꓮ ꓗꓳ ꓡ꓿ ꓠꓬꓲ ꓗꓷ ꓠꓲ ꓙꓲ ꓙꓲ ꓟ ꓬꓰ ꓠꓴ ꓟꓽ ꓠ ꓠꓹ ꓔ꓿ ꓪꓴꓸ ꓡꓰ ꓟ ꓓꓯ ꓞꓳ ꓤ ꓠꓽ ꓢꓴ ꓘꓹ ꓢꓴ ꓓꓳ ꓟ ꓙꓳ ꓚ ꓔꓯ ꓠꓽ ꓬꓲ ꓟꓽ ꓡ ꓫꓵ ꓥ꓿ ꓠꓲꓹ ꓟ ꓟꓽ ꓢ ꓩꓴ ꓘꓳ ꓢꓴ ꓠꓲꓹ ꓟ ꓟꓽ ꓢ ꓓꓴ ꓔꓲ ꓗꓷ ꓬꓰ ꓟ ꓓꓯ ꓡꓯ꓿ ꓟꓲ ꓓꓳ ꓐꓴ ꓠ ꓔ ꓠꓴ ꓗꓪ ꓖꓴ ꓛꓲ ꓔꓴ ꓐꓴ ꓠ ꓔ ꓠꓴ ꓛꓲ ꓔꓴ ꓐꓴ ꓙꓳ ꓫꓵ ꓢꓲ ꓐꓯ ꓠ ꓔ ꓡꓯ ꓬꓲ ꓦꓲ ꓢꓲ ꓟ ꓧꓪ ꓬꓰ ꓐꓯ ꓠꓴ ꓠꓲ꓿ ꓗꓹ ꓢꓲ ꓗꓹ ꓛꓲ ꓙ ꓠꓹ ꓟ ꓗꓪ ꓥꓳ ꓐꓯ ꓥꓳ꓿ ꓕꓲ ꓠꓴ ꓢ ꓥ ꓠꓲ ꓓꓯ ꓠꓲ ꓫꓵ ꓐꓯ ꓟ ꓗꓪ ꓡꓰ꓿ ꓞꓳ ꓤ ꓐꓯ ꓠꓴ ꓟꓽ ꓥꓳ ꓙꓲ ꓫꓵ ꓟ ꓙꓳ ꓠꓲ꓿ ꓞꓳ ꓤ ꓠꓽ ꓗꓷ ꓥꓳ ꓬꓰ ꓓꓴ ꓟ ꓠꓲ ꓢꓲ ꓔꓴ ꓗꓪ ꓠꓯ ꓬꓲ ꓢꓲ ꓓꓴ ꓗꓷ ꓦ ꓠꓯ ꓐꓳ ꓗꓹ ꓟ ꓗꓪ ꓬꓲ ꓢꓲ ꓓꓴ ꓗꓷ ꓦ ꓠꓯ ꓠꓲ꓿ ꓪꓴꓸ ꓐꓯ ꓖꓶ ꓠꓲ ꓐꓳ ꓗꓹ ꓟ ꓟꓽ ꓐꓴ ꓬꓰ ꓢꓲ ꓕꓽ ꓔꓴ ꓗꓪ ꓬꓲ ꓢꓲ ꓠꓴ ꓕꓽ ꓡꓰ ꓢꓲ ꓐꓯ ꓟ ꓠꓴ ꓙꓲ ꓙꓲ ꓙꓽ ꓟ ꓦ ꓢꓲ ꓔꓯ ꓕꓱ ꓐꓳ ꓗꓹ ꓟ ꓔꓯ ꓛꓳ ꓪ ꓤ꓿ ꓥꓪ ꓡꓯ ꓮ ꓡꓲ ꓐꓯ ꓪ ꓡꓰ ꓙꓰ ꓥꓪ ꓡꓯ ꓟꓲ ꓠꓯ ꓞꓳ ꓤ ꓠꓽ ꓮ ꓡꓲ ꓡꓱ ꓚꓰ ꓪ ꓠꓽ ꓡꓰ ꓟ ꓡꓰ ꓥ ꓡꓱ ꓡꓱ ꓤ ꓥ ꓡ ꓔꓯ ꓑꓮꓲ ꓠꓲ ꓡꓳ ꓥ ꓔꓯ ꓔꓳ ꓬꓰ ꓟ ꓔꓯ ꓔꓳ ꓬꓰ ꓢꓴ ꓟꓴ ꓡꓰ ꓢꓴ ꓡꓱ ꓥ ꓢꓲ ꓠꓴ ꓡꓱ ꓠꓹ ꓟ ꓪ ꓡꓰ ꓗꓪ ꓢꓴ ꓠꓽ ꓔꓯ ꓥꓳ ꓢꓲ ꓐꓯ ꓠꓬꓲ ꓬꓰ꓿ ꓟꓸ ꓓꓲ ꓘꓰ ꓟ ꓠꓴ ꓠꓽ ꓮꓸ ꓫꓵ ꓐꓯ ꓡꓰ ꓡꓯ ꓗꓹ ꓟ ꓡꓰ ꓗꓹ ꓟ ꓡꓰ ꓗꓹ ꓟ ꓚꓳ ꓔꓳ ꓡꓰ ꓢ ꓟ꓿ ꓥꓪ ꓥ ꓡꓯ ꓑꓯ ꓞꓹ ꓐꓯ ꓗ ꓡꓯ ꓥ ꓡꓳ꓿ ꓡ ꓠꓬꓲ ꓔ ꓠꓯ ꓙꓲ ꓔ ꓠꓯ꓿ ꓮ ꓠꓽ ꓡꓰ ꓖꓶ ꓡꓰ ꓝꓲ ꓫꓵ ꓮ ꓟ ꓝꓲ ꓡꓰ ꓐꓯ ꓞꓹ ꓐꓯ ꓖꓶ ꓟ ꓢꓯꓼ ꓠꓴ ꓢꓯꓼ ꓠꓲ ꓓꓽ ꓖꓴ ꓡꓰ ꓓꓽ ꓖꓴ ꓡꓰ ꓕꓲ ꓜꓴ ꓟ ꓠꓽ ꓬꓲ ꓪꓽ ꓜꓴ ꓢꓴ ꓟꓲ ꓡꓰ ꓒ ꓟꓲ ꓡꓰ ꓟ ꓡꓰ ꓬꓲ ꓢꓲ ꓑ ꓗꓪ ꓬꓲ ꓢꓲ ꓟ ꓗꓪ ꓮ ꓡ ꓑꓲ ꓗ ꓟ ꓪ ꓢꓲ ꓡꓲ ꓠꓲ ꓠꓲ ꓜꓴ ꓟ ꓓꓽ ꓪ ꓓꓽ꓿ ꓟ ꓠꓲ ꓘꓰ ꓟꓳ ꓔꓲ ꓑ ꓠꓲ ꓠꓲ ꓢꓴ ꓘꓹ ꓟ ꓕꓽ ꓞꓹ ꓐꓯ ꓢꓲ ꓠꓲ ꓪꓴꓸ ꓙꓲ ꓖꓴ ꓠꓲ ꓔꓲ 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 ꓗꓹ ꓡ ꓔꓲ ꓗꓹ꓿ ꓥ ꓐꓲ ꓬꓰ ꓐꓰ꓿ ꓕꓲ ꓟ ꓘꓶ ꓚ ꓪꓰ ꓡꓰ ꓕꓱ ꓮ ꓘꓶ ꓞꓲ ꓪꓰ ꓡꓰ ꓠꓴ ꓬꓲ ꓪꓰ ꓡ ꓠꓴ ꓥ ꓠꓴ ꓙꓳ ꓐꓯ ꓡꓰ ꓔ ꓙꓰ ꓟꓯ ꓠꓴ ꓢꓲ ꓟ ꓠꓴ ꓔꓯ ꓠꓬꓲ ꓧꓶ ꓣꓳ ꓠꓬꓲ ꓢꓲ ꓟ ꓠꓬꓲ ꓕꓲ ꓪꓰ ꓡꓰ ꓥ ꓡꓰ ꓠꓲꓹ ꓗꓴ ꓢꓲ ꓠꓬ ꓢꓲ ꓠꓬ ꓮ ꓡꓲ ꓔ ꓐꓴ ꓕꓲ ꓟ ꓢꓲ ꓔ ꓢꓴ ꓔꓯ ꓡꓰ ꓙꓲ ꓙꓲ ꓐꓯ ꓠꓬꓲ ꓠꓴ ꓟ ꓗꓪ ꓕꓲ ꓣꓳ ꓢꓲ ꓔ ꓢꓴ ꓔꓯ ꓙꓳ ꓘꓳ ꓠꓹ ꓟ ꓕꓲ ꓬꓲ ꓠꓬ ꓪꓴ ꓔꓯ ꓢꓲ ꓔ ꓕꓲ ꓟ ꓔꓴ ꓔ ꓐꓰ ꓗꓴ ꓔ ꓐꓴ ꓛꓲ ꓔꓳ ꓗꓴ ꓙ ꓓꓴ ꓢꓲ ꓔ ꓕꓲ ꓟ ꓬꓲ ꓚꓴ ꓛꓰ ꓐꓱ ꓖꓶ ꓡꓰ ꓙ ꓟꓶ ꓢꓲ ꓠꓲ ꓡꓲ ꓟꓴ ꓠꓹ ꓟ ꓠꓹ ꓓꓴ ꓟ ꓡꓰ ꓔ ꓧꓪ ꓠꓬꓲ ꓪꓴ ꓔꓯ ꓙꓳ ꓟꓲ ꓔ ꓠꓹ ꓬꓲ ꓔꓯ ꓒ ꓠꓯ ꓖꓪ ꓚꓲ ꓔꓲ ꓡ ꓪꓴ ꓔꓲ ꓑ ꓔꓲ ꓓꓳ ꓡꓳ ꓬꓲ ꓙ ꓡ ꓔꓲ ꓡ ꓮ ꓡ ꓐꓯ ꓠꓬꓲ ꓠꓴ ꓟ ꓬꓲ ꓙ ꓟ ꓬꓲ ꓙ ꓐꓯ ꓠꓬ